ᓯᕗᓪᓕᖅᐹᒥ ᐅᓂᒃᑲᐅᓯᕆᓚᐅᐱᓪᓚᖕᓂᐊᖅᑕᕋ ᖃᓄᖅ ᑕᒪᓐᓇ ᐱᓇᓱᐊᕐᓂᐅᓂᐊᖅᑐᖅ ᐱᖕᒪᖔᑦ. ᐃᒡᓗᓕᖕᒥ ᐃᓐᓇᐃᑦ ᑲᑐᔾᔨᖃᑎᒌᒃᑳᖅᓯᒪᓕᕐᒪᑕ ᑕᐃᔭᐅᓪᓗᑎᒃ ᐃᓄᓪᓚᕇᑦ. ᐊᒻᒪᓗ ᑖᒃᑯᐊ ᐱᓇᓱᐊᕋᖃᕐᓂᐊᖅᖢᑎᒃ ᐊᔾᔨᒌᙱᑦᑐᓂᒃ. ᐃᓄᒃᑐᑦ ᐅᖃᐅᓯᖅ ᓄᓇᑦᑎᓐᓂ ᐃᒡᓗᓕᖕᒥ ᖃᓄᖅ ᓴᙱᑦᑎᒋᐊᖅᑕᐅᒃᑲᓐᓂᕈᓐᓇᕐᒪᖔᑦ, ᐅᕝᕙᓘᓐᓃᑦ ᖃᓄᖅ ᐊᑐᖅᑕᐅᑦᑎᐊᒃᑲᓐᓂᓕᕈᓐᓇᕐᒪᖔᑦ ᐳᐃᒍᖅᑕᐅᑦᑕᐃᓕᒪᒋᐊᓕᕐᓗᓂ ᓴᙱᑦᑎᒋᐊᒃᑲᓐᓂᕋᓱᐊᕐᓗᒍᓗ. ᐅᖃᑦᑎᐊᖃᑦᑕᕐᓂᖅ ᐃᓄᒃᑎᑐᑦ ᐃᓚᖓᒍᑦ ᒫᓐᓇ ᐊᓱᐃᔪᕙᓪᓕᐊᑐᐃᓐᓇᕋᑦᑎᒍ, ᑖᒃᑯᓇᙵᑦ ᐃᓐᓇᐃᑦ ᑲᑎᒪᑎᓪᓗᒋᑦ, ᐃᓛ ᐃᓄᓪᓚᕇᑦ ᑲᑎᒪᑎᓪᓗᒋᑦ. ᐃᓱᒪᒋᔭᐅᓚᐅᕐᒪᑦ ᑕᒪᒃᑯᐊ ᐅᖃᓪᓚᒃᑎᐅᖃᑦᑕᖅᑐᓪᓗ, ᐃᓄᒃᑐᓪᓗ ᐃᓕᓴᐃᔨᐅᖃᑦᑕᖅᑐᑦ, ᑐᓴᖅᑎᑦᑎᔨᐅᕙᒃᑐᓪᓗ ᖃᓄᐃᓕᐅᕐᓂᐊᖅᑐᓂᒃ ᓄᓇᓕᐅᑉ ᐃᓗᐊᓂ, ᑕᒪᒃᑯᐊ ᐃᑲᔪᕈᓐᓇᕋᓱᒋᔭᐅᓪᓗᑎᒃ ᐃᓄᖕᓂᒃ ᐅᖃᐅᓯᕐᒥᒃ ᑕᒪᑐᒥᖓ ᐱᓇᓱᐊᕋᓱᕐᓂᐊᖅᑕᑦᑎᓐᓂ ᓴᙱᑦᑎᑦᑎᕙᓪᓕᐊᖁᓪᓗᒋᑦ. Hey, Louis. Hey, Paul. ᑕᐃᒪ, ᑕᒪᑐᒥᖓ ᐱᒋᐊᖅᑎᑦᑎᓚᐅᕐᓂᕋᔅᓯ, ᑕᒪᑐᒥᖓ ᐅᖃᐅᓯᓕᕆᓂᕐᒥᒃ ᐃᓐᓇᕐᓂᒡᓗ ᑲᑎᒪᔨᑖᕐᓂᕐᓗᓯ. ᖃᓄᒻᒪᕆᒃ ᒪᓐᓇ ᐱᒋᐊᕐᓂᖅᐸᑦ? ᐃᓛ ᑖᒃᑯᐊ ᐃᓐᓇᐃᑦ ᐊᑯᓂᐊᓗᒃ ᑕᕝᕙᓂᓛ ᐃᒡᓗᓕᖕᒥ ᐱᓇᓱᐊᖃᑦᑕᓕᕐᒪᑕ. ᓂᐱᓕᐅᖃᑦᑕᖅᖢᑎᒡᓗ ᐃᑦᑕᕐᓂᓴᕐᓂᒃ, ᐃᓄᐃᑦ ᐱᖅᑯᓯᖏᓐᓂᒃ, ᓂᐱᑎᒍᑦ, ᖃᓄᐃᓕᐅᕐᓂᑦᑎᒍᑦ ᐱᓇᓱᐃᓐᓇᖃᑦᑕᕐᒪᑕ ᑭᓯᐊᓂ ᐃᒪᓐᓇ ᐃᓕᓴᕆᔭᐅᓯᒪᔪᒃᑯᑦ ᐃᓐᓇᐃᑦ ᑲᑐᔾᔨᖃᑎᒌᖕᓂᖏᑦᑎᒍᑦ ᑕᐃᒪᓐᓇᐃᓚᐅᖅᓯᒪᙱᒻᒪᑦ. ᑕᐃᒪᓐᓇᕈᔪᑐᐃᓐᓇᐅᓪᓗᑎᒃ. ᐊᓱᐃᓛᒃᓕ ᑕᐃᒪ ᐅᑭᐊᒃᓵᖅ ᑎᒥᙳᒻᒪᕆᓚᐅᕐᒪᑕ ᑲᑐᔾᔨᖃᑎᒌᙳᕋᓱᐊᒻᒪᕆᓕᖅᖢᑎᒃ. ᐃᓄᓪᓚᕆᖕᓂᒃ ᑕᐃᒎᓴᖃᓕᖅᖢᑎᒃ ᐃᒻᒥᖕᓂᒃ. ᑕᒪᒃᑯᓂᖓ ᐱᔪᒪᓯᒪᖕᒪᑕ ᐊᒻᒪᓗ ᐱᐅᒃᓴᑦᑎᐊᒻᒪᕆᒃᖢᑎᒃ ᐅᖃᐅᓯᓕᕆᓃᑦ ᖃᓄᖅ ᐃᒡᓗᓕᖕᒥ ᓴᙱᒃᑎᑉᐹᓪᓕᕈᓐᓇᕐᒪᖔᑕ. ᐊᓯᖏᓐᓂᒃ ᐱᓕᕆᕈᓘᔭᕐᓂᐊᖅᑐᑦ ᓲᕐᓗ ᐅᖃᓪᓚᒡᕕᒃᑯᑦ ᑕᐃᒪ ᐅᖃᓪᓚᑦᑎᐊᕐᓂᕐᒥᒃ ᐃᓄᒃᑐᓪᓚᕆᒃ ᐅᖃᓪᓚᑦᑎᐊᕐᓂᕐᒥᒃ ᑐᓵᕈᖅᑕᐅᔪᓐᓇᕋᔭᖅᑐᓂᒃ ᓂᐱᓕᐅᕆᐊᖃᑦᑕᕐᓂᐊᖅᖢᑎᒃ ᑖᒃᑯᓄᖓ ᑕᖅᑭᓄᑦ ᐱᖓᓱᓄᑦ ᐃᓐᓇᐃᑦ ᐃᓛ ᑕᒪᓐᓇ ᐅᖃᐅᓯᖅ ᐃᓄᒃᑐᑦ ᐅᖃᐅᓯᓪᓚᕆᒃ ᐊᓐᓂᕆᔭᐅᒻᒪᕆᖕᒪᑦ ᐊᒻᒪᓗ ᖃᓄᖅᑑᕈᑕᐅᓯᒪᓪᓗᓂ ᐊᓱᐃᓛᒃ ᑖᓐᓇ ᓯᕗᓪᓕᖅᐹᕆᔭᕗᑦ ᑭᒍᓂᐊᒍᑦ ᑕᐃᒪᓐᓇᐃᓕᐅᖅᑎᑦᑎᖃᑦᑕᕐᓂᐊᕋᓗᐊᕐᒥᔪᒍᑦ ᑭᓯᐊᓂ ᑖᓐᓇ ᓯᕗᓪᓕᖅᐹᕐᒪᑦ ᐆᒃᑐᕋᐅᑎᒋᔭᕗᑦ ᖃᓄᑎᒋ ᐃᑲᔪᖅᐹᓪᓕᕈᓐᓇᕐᒪᖔᑦ ᑕᐃᒪᓐᓇ ᑲᑎᒪᖃᑦᑕᕐᓂᒃᑯᑦ ᐅᖃᐅᓯᖅ ᓴᙱᒃᑎᑉᐸᓪᓕᐊᓇᓱᐊᕐᓗᒍ. ᑕᒪᓐᓇ ᐃᓄᒃᑎᑐᑦ ᐅᖃᐅᓯᖅ ᐅᓪᓗᒥᐅᓕᖅᑐᖅ ᐃᕝᕕᑦ ᖃᐅᔨᓯᒪᔭᖓᒍᑦ ᐊᔾᔨᒌᙱᕕᒡᔪᐊᓕᕆᕙᐅᒃ? ᐃᓚᐃᓐᓇᖓᒍᑦ, ᐃᓚᐃᓐᓇᖓᒍᑦ ᐅᔾᔨᕆᓯᒪᔭᕋ ᐃᓚᖏᑦ ᐅᔾᔨᕆᓯᒪᙱᑦᑎᐊᖅᑕᕋ ᑭᓯᐊᓂ ᖃᓄᒃᑭᐊᖅ ᐅᖃᐅᓯᖃᑎᒌᙱᑦᑐᓪᓗᑭᐊᖅ ᒪᑯᐊ ᑕᒪᒃᑯᓇᖓᓪᓗᑭᐊᖅ ᐊᔾᔨᒌᒍᓐᓃᖅᓯᒪᕙᑦ. ᐃᒃᑯᐊᓗ ᐅᖃᐅᓯᖏᓐᓂᒃ ᐊᑐᖅᖢᑎᒃ, ᒫᓂᓗ ᐅᖃᐅᓯᕐᓂᒃ ᐊᑐᖅᖢᑎᒃ ᑕᒪᑐᒥᖓᓗᑭᐊᖅ ᐊᔾᔨᒌᒍᓐᓃᕈᑎᒋᓯᒪᕚᓪᓕᖅᐸᐃ ᑲᑎᓯᒪᓂᑯᒧᑦ ᐅᖃᐅᓰᑦ. ᑕᒪᓐᓇ ᐃᓄᒃᑎᑐᑦ ᐅᖃᐅᓯᖅ ᐃᓱᒪᒋᖃᑦᑕᕐᓂᕈᓐᓂ, ᖃᓄᕐᓕᑭᐊᖅ ᓯᕗᓂᒃᓴᒧᑦ ᐃᓱᒪᒋᕕᐅᒃ? ᐃᓛ ᑕᒪᓐᓇ ᐃᓱᒪᒋᓪᓗᒍ ᖃᐅᔨᒪᔭᐅᑦᑎᐊᕐᓗᓂ ᑕᒪᒃᑯᓇᖓ ᓄᑕᕋᕈᑎᑦᑎᓐᓄᑦ ᐊᑐᕐᓂᖃᕋᔭᕐᓂᖓ ᖃᐅᔨᒪᑦᑎᐊᕐᓗᒍ ᒪᑯᐊᓗ ᑐᑭᓯᔪᓐᓇᐃᓕᖃᑦᑕᓕᕐᒪᑕ ᐃᓐᓇᐅᒍᓗᐊᑦ ᐃᓚᖏᑦ ᒪᒃᑯᒃᑐᑦ ᐅᖃᐅᓯᐅᔪᒥᒃ. ᑕᒪᓐᓇ ᓄᑕᖅᑲᓂᒃ ᐃᓕᓯᒪᔭᐅᑦᑎᐊᕐᓗᓂ ᐊᑐᕐᓂᖃᕈᓐᓇᖅᑐᐊᓗᒃ. ᐅᖃᐅᓯᐅᒃᑲᑕᓵᖅᑎ ᐊᒻᒪ ᐃᓅᓪᓗᑕ ᐃᓄᒃᑎᑐᑦ ᐅᖃᐅᓰᑦ ᖃᐅᔨᒪᔭᕗᑦ ᐊᑐᕐᓂᖅᓴᐅᒍᑦᑎᒍ ᐊᒻᒪ ᓄᑕᖅᑲᓄᑦ ᐃᓕᓐᓂᐊᖅᑎᖃᑦᑕᖅᑕᑦᑎᓐᓄᑦ ᐊᑐᖃᑦᑕᕈᑦᑎᒍ ᐊᔪᕆᖅᓲᑎᒋᖃᑦᑕᕈᑦᑎᒍ, ᐊᑐᕐᓂᖃᕈᓐᓇᖅᑰᖅᑐᖅ. ᐅᕙᓐᓄᓪᓕ ᐊᑲᐅᕕᒡᔪᐊᖅᑐᖅ ᐃᓚᖏᓪᓘᓐᓃᑦ ᐅᖃᐅᓰᑦ ᑕᒻᒪᖅᖢᒋᑦ ᓇᖕᒥᓂᖅ ᐊᑐᖃᑦᑕᕐᓂᕋᒃᑭᑦ ᐃᓕᑦᑎᔾᔪᑎᒋᕚᓪᓕᓪᓚᕋᒃᑯ ᐊᒻᒪ ᐃᓕᑦᑐᒪᒃᑲᓐᓂᕐᓂᐊᕐᓂᖅᓴᐅᓪᓗᓂ ᐃᓕᓐᓂᐊᖅᑎᑦᑎᑦᑎᐊᒃᑲᓐᓂᕐᓂᐊᕋᑦᑕ ᐃᓕᓐᓂᐊᖅᑎᑕᑦᑎᓐᓂ.